ꓫꓬꓼ ꓖꓶˍ ꓟ ꓬꓲ ꓟꓶꓽ ꓕꓲ ꓣꓳ ꓠꓬ ꓣꓳ ꓟꓸ ꓒ ꓟꓳ ꓙꓬ ꓠꓲꓽ ꓔꓯ ꓙꓲ ꓖꓶˍ ꓥꓳ ꓥ꓿ ท่านสุดท้ายนะครับ ที่จะให้ข้อคิดกับเราคืออาจารย์เจนนี่ มอส นะครับ ขอเรียนเชิญครับ ꓕꓲ ꓟ ꓡꓲ ꓢꓴ ꓒꓴ ꓒꓴ ꓥꓳ꓿ ꓥ ꓕꓯ ꓠꓬ ꓬꓲ ꓟꓶꓽ ꓢꓲ ꓠꓲ ꓕꓱ ꓡꓱ ꓬꓲ ꓙꓲ ꓟ ꓖꓶ ꓡ ꓕꓯ ꓠꓬ ꓮꓸ ꓫꓵ ꓕꓱ ꓙꓳ ꓖꓶ ꓟꓽ ꓢꓷꓸ ꓡꓰ ꓪ꓿ ꓕꓱ ꓚꓳꓹ ꓟ ꓮꓽ ꓙꓵ ꓛꓱꓽ ꓖꓴ ꓡꓰꓳ꓿ ꓗꓹ ꓛꓲ ꓠꓲꓹ ꓟꓽ ꓓꓻ ꓥ ꓠꓽ ꓠꓬ ꓘꓶꓸ ꓠꓲꓹ ꓘꓪ ꓫꓵ ꓬꓲ ꓪꓴꓸ ꓕꓯ ꓡꓰ ꓕꓲ ꓗꓪ ꓔꓶ ꓙꓱꓼ ꓕꓱ ꓟ ꓡꓲ ꓫꓬꓹ ꓔ ꓟ ꓶ ꓕꓱ ꓡꓰ ꓣꓳ ꓟꓳꓻ ꓡꓰꓳ꓿ ꓮꓽ ꓟꓬꓹ ꓣꓳ ꓗꓪ ꓚꓳꓸ ꓣꓳ ꓔꓯ ꓕꓱ ꓡꓰ ꓟꓸ ꓖꓶ ꓡꓳ꓿ ꓥꓪ ꓘꓶꓸ ꓠꓲꓹ ꓘꓪ ꓫꓵ ꓡꓰ ꓟ ꓠꓬ ꓣꓳ ꓟꓴꓽ ꓖꓪ ꓖꓪ ꓒ ꓓꓽ ꓟ ꓪꓽ ꓠꓬ ꓪꓴꓽ ꓟꓴꓽ ꓖꓪ ꓖꓪ ꓖꓶ ꓡ ꓟ ꓐꓽ ꓑꓸ ꓒ ꓟ ꓥꓳ꓿ ꓮꓸ ꓫꓵ ꓪꓴꓸ ꓠꓬꓲ ꓥꓪ ꓕꓲ ꓞꓲꓼ ꓐꓽ ꓑꓸ ꓒ ꓟꓸ ꓩꓴ ꓡ ꓫꓵꓽ ꓕꓲ ꓣꓳ ꓥꓳ ꓫꓵꓽ ꓥ꓿ ꓕꓯ ꓟꓵꓽ 1970 ꓘꓳꓼ ꓪ ꓚꓳ ꓠꓬꓹ ꓩꓴ ꓡ ꓟ ꓕꓯ ꓵ ꓠꓬꓲ ꓠꓬ 48 ꓘꓳꓼ ꓗꓷ ꓡꓰ ꓐꓷˍ꓿ ꓪꓴꓸ ꓕꓯ ꓠꓬ ꓮ ꓠꓬ ꓟꓽ ꓞꓲ ꓠꓲꓹ ꓘꓪ ꓫꓵ ꓥꓪ ꓛꓳꓽ ꓒꓯꓹ ꓕꓽ ꓪꓴꓸ ꓓꓰꓽ ꓒ ꓧꓪꓰ ꓘꓹ ꓬꓲ ꓪꓽ ꓝꓴ ꓥꓪ ꓖ ꓟꓽ ꓟꓶ ꓫꓵ ꓠꓬ ꓬꓲ ꓔꓯ ꓡꓲꓽ ꓒꓳꓹ ꓡꓳ ꓡꓯ ꓖꓼ ꓟꓶ ꓡꓰ ꓥꓳ ꓕꓯ ꓡꓰ ꓙꓱ ꓡꓱ ꓡꓱ ꓠꓯ ꓞꓲ ꓞꓲ ꓟ ꓗꓪ ꓔꓬ ꓢꓴ ꓠꓬ ꓠꓬꓲ ꓟꓳꓻ ꓓꓴ ꓟꓳꓻ ꓡꓰꓳ ꓐꓯ ꓟ ꓕꓲ ꓫꓵꓽ ꓡ ꓕꓯ ꓕꓱ ꓡꓱ ꓠꓬꓲ ꓟꓳꓻ ꓓꓴ ꓟꓳꓻ ꓡꓰ ꓫꓵꓽ ꓥꓳ ꓥ꓿ ꓥꓪ ꓡꓰ ꓠꓬꓲ ꓬꓲ ꓪꓴꓸ ꓕꓯ ꓡꓰ ꓮ ꓗꓳ ꓐꓰ ꓐꓯ ꓫꓵꓽ ꓧꓪꓽ ꓒꓴ ꓒ ꓕꓲ ꓣꓳ ꓡꓲ ꓢꓴ ꓥꓳ꓿ ꓢꓳ ꓔꓬ ꓡꓶꓸ ꓔꓬ ꓕꓱ ꓡꓱ ꓬꓰ ꓪ ꓝꓳ꓿ ꓬꓲ ꓗꓸ ꓠꓯꓸ ꓖꓶ ꓕꓱ ꓡꓱ ꓛꓳ ꓪ ꓡꓰ ꓧꓪꓽ ꓘꓹ ꓟꓵꓽ ꓪ ꓡꓰ ꓢ ꓟꓵ ꓕꓱ ꓡꓱ ꓑꓰ ꓡ ꓫꓵ ꓕꓱ ꓡꓱ ꓥꓳ꓿ ꓠꓲꓹ ꓟꓲ ꓗꓪ ꓞꓲ ꓞꓲ ꓖꓳ ꓡꓱ ꓫꓬꓼ ꓕꓵꓼ ꓔꓬ ꓥꓳ꓿ ꓖꓳ ꓕꓯ ꓐꓽ ꓑꓸ ꓒ ꓖꓪ ꓖꓶ ꓡ ꓢꓴ ꓠꓴ ꓔꓯ ꓮꓽ ꓘꓶꓸ ꓢꓸ ꓟꓳ꓿ ꓠꓴ ꓣꓳ ꓪꓽ ꓠꓬꓹ ꓮ ꓪꓴꓽ ꓐꓯ ꓕꓯ ꓮꓽ ꓘꓶꓸ ꓟꓲ ꓓꓳꓽ ꓙꓳ ꓫꓵꓽ ꓟꓬꓱ ꓕꓲ ꓟ ꓮꓽ ꓟꓽ ꓠꓴ ꓠꓬꓹ ꓟꓲ ꓟꓬꓱ ꓕꓲ ꓟ ꓪꓽ ꓠꓬꓹ ꓮ ꓪꓴꓽ ꓕ ꓬꓲ ꓠꓬꓹ ꓟꓵ ꓖꓼ ꓧꓳꓽ ꓔꓬ ꓕꓯ ꓬꓲ ꓓꓵ ꓡꓯꓼ ꓒꓬꓱ ꓔꓬ ꓕꓯ ꓣꓳ ꓶ ꓠꓬꓲ ꓡꓳ ꓪꓴꓸ ꓟꓵ ꓠꓬ ꓢꓲ ꓙꓬ ꓠꓲꓹ ꓫꓵ ꓟꓳ ꓖꓪ ꓤ ꓕꓱ ꓡꓱ ꓖꓪ ꓔꓬ ꓥꓳ ꓥ ꓠꓴ ꓗꓷ꓿ ꓪꓴꓸ ꓡꓰ ꓠꓬ ꓡ ꓕꓲ ꓡꓰ ꓡꓰ ꓖꓪ ꓔꓬ ꓟꓽ ꓢꓷ꓿ ꓠꓴ ꓡꓰ ꓞꓲ ꓪꓴꓸ ꓓꓵ ꓡꓯꓼ ꓮꓽ ꓔꓲ ꓟꓽ ꓠꓬꓲ ꓑꓰ ꓡ ꓐꓯ ꓕꓲ ꓖꓪ꓿ ꓠꓴ ꓕꓲ ꓢꓲ ꓐꓬꓱ ꓔꓬ ꓕꓲ ꓪꓽ ꓠꓴ ꓟꓲ ꓛꓬ ꓕꓲ ꓡꓰ ꓖꓽ ꓡꓯ ꓓꓵ ꓦꓲ ꓕꓲ ꓡꓰ ꓙꓰ ꓔꓬ꓿ ꓪꓴꓸ ꓡꓰ ꓥ ꓟꓲ ꓕꓲ ꓟꓵ ꓕꓲ ꓟꓵ ꓛꓲ ꓡ ꓕꓯ ꓬꓲ ꓥꓳꓽ ꓟ ꓕꓱ ꓢꓳ ꓐꓯ ꓟꓽ ꓫꓱ ꓫꓱ ꓮꓽ ꓘꓶꓸ ꓑꓶ ꓡꓰ ꓕꓱ ꓡꓳ ꓪꓴꓸ ꓥꓳꓽ ꓕꓯ ꓟꓵꓽ ꓡꓰ ꓢꓴ ꓥꓳꓽ ꓮꓽ ꓘꓶꓸ ꓑꓶꓸ ꓡꓰˍ ꓟ ꓠꓴ ꓕꓳ ꓗꓪ ꓛꓲ ꓡ ꓕꓯ ꓠꓬ ꓢꓲꓽ ꓙꓬ ꓠꓲꓹ ꓛꓲ ꓟꓳꓼ ꓖꓪꓽ ꓙꓳˍ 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 ꓩꓴ ꓖꓳꓽ ꓡꓳ ꓚ ꓚ ꓐꓯˍ ꓟ ꓖꓪ ꓟꓽ ꓠ ꓬꓲ ꓪꓽ ꓕꓯ ꓪꓴꓸ ꓕꓯ ꓮ ꓡꓲ ꓖꓪ ꓟꓸ ꓖꓴ ꓖꓶ ꓖꓪ ꓟꓽ ꓗꓴꓸ ꓡ ꓕꓯ ꓪꓴꓸ ꓕꓯ ꓬꓲ ꓪꓴꓸ ꓦ ꓐ ꓠꓬꓲꓽ ꓢ ꓟ ꓟ ꓠꓬ ꓕꓱ ꓡꓱ ꓪꓽ ꓫꓱꓸ ꓗꓹ ꓠꓬ ꓡꓰ ꓞꓲꓼ ꓥꓳ꓿ ꓥ ꓠꓴꓽ ꓗ ꓑꓳꓸ ꓟꓵꓽ ꓢꓴ ꓠꓽ ꓠꓲ ꓠ ꓔ ꓠ ꓔ ꓐꓯ ꓓꓴ ꓟ ꓮꓽ ꓘꓶꓸ ꓛꓱꓽˍ ꓐꓷ꓾ ꓟꓳꓸ ꓟꓳꓸ ꓐꓯ ꓫꓵꓽ ꓮꓽ ꓘꓶꓸ ꓛꓱꓽˍ ꓐꓷ꓿ ꓪꓴꓸ ꓡꓰ ꓐꓷ ꓟꓳꓸ ꓐꓯ ꓕꓯ ꓕꓲ ꓟꓵꓽ ꓟ ꓪꓽ ꓫꓱꓸ ꓡꓰ ꓠꓬꓲ ꓮꓸ ꓫꓵ ꓔꓯ ꓟꓳꓸ ꓐꓯ ꓥ ꓟꓽ ꓢꓷ꓿ ꓪꓴꓸ ꓡꓰ ꓬꓰ ꓠ ꓔ ꓐꓯ ꓪ ꓦ ꓐꓲ ꓦ ꓐ ꓠ ꓔ ꓠ ꓔ ꓟ ꓡꓰ ꓙꓰ ꓪ ꓪꓴꓸ ꓕꓯ ꓮ ꓕꓯ ꓟ ꓣꓱꓽ ꓟꓽ ꓠꓺꓳ ꓐꓯ ꓢꓲ ꓠꓴ ꓗꓪ ꓠꓽ ꓟꓴꓽ ꓖꓪ ꓠꓬꓲ ꓟꓽ ꓟꓸ ꓬꓰ ꓗꓪ ꓚꓳ꓿ ꓟꓴꓽ ꓖꓪ ꓐꓳ ꓓꓴ ꓟ ꓶ ꓕꓱ ꓡꓰ ꓮꓸ ꓙꓬ ꓫꓱ ꓡꓰ ꓫꓱ ꓡꓰ ꓕꓯ ꓕꓲ ꓢ ꓞꓲ ꓡꓰ ꓝꓲ ꓗꓳ ꓟ ꓢꓲꓽ ꓙꓬ ꓠꓲꓹ ꓛꓲ ꓟꓴꓽ ꓖꓪ ꓗꓪ ꓙꓬ ꓡꓰ ꓟꓽ ꓢꓷ꓿ ꓥꓪ ꓡꓰ ꓥ ꓟꓲ ꓢꓯꓼ ꓠꓲꓹ ꓟ ꓕꓽ ꓙꓬ ꓡꓰ ꓡꓯ ꓟꓽ ꓥ ꓡꓯꓼ ꓫꓵ ꓖꓳ ꓡꓱ ꓢꓯꓼ ꓕꓵꓼ ꓠ ꓗꓹ ꓐꓷ ꓐꓯ ꓓꓴ ꓟ ꓥꓪ ꓠꓬꓲ ꓐꓽ ꓑꓸ ꓒ ꓟ ꓠꓬ ꓟꓽ ꓢꓷꓸ ꓢꓴ ꓟ ꓠꓬ ꓡ ꓛꓳ ꓥ ꓕꓯ ꓢ ꓦꓬꓼ ꓘꓴꓽ ꓢꓷꓸ ꓡꓰ ꓠ ꓞꓲ ꓟꓸ ꓗꓪ ꓪꓴꓸ ꓕꓯ ꓠꓬ ꓕꓱ ꓟ ꓠꓽ ꓠꓲ ꓬꓲ ꓚꓬꓹ ꓐꓯ ꓥꓪ ꓮꓸ ꓠꓬꓲ ꓟꓽ ꓞꓲ ꓢꓳ ꓢ ꓫꓵꓽ ꓕꓲ ꓟ ꓥꓳ ꓐꓽ ꓑꓸ ꓒ ꓐꓯ ꓓꓴ ꓟ ꓕꓱ ꓟ ꓪꓴꓸ ꓡꓰ ꓠꓬꓲ ꓕꓱ ꓡꓱ ꓡꓯꓼ ꓫꓵ ꓢꓯꓼ ꓕꓵꓼ ꓬꓲꓼ ꓙꓰ ꓡꓯ ꓕꓱ ꓟ ꓣꓳ ꓥꓳꓽ ꓕꓱ ꓟ ꓟꓽ ꓒꓲꓼ ꓡꓰ ꓠꓹ ꓟ ꓐꓯ ꓓꓴ ꓟ ꓠꓲꓹ ꓟꓲ ꓕꓱ ꓗꓪ ꓕꓱ ꓡꓱ ꓐꓬꓱꓼ ꓡꓱꓼ ꓡꓱ ꓕꓱ ꓡꓱ ꓮꓽ ꓙꓵ ꓢꓴ ꓮꓸ ꓠꓬꓲ ꓟꓽ ꓞꓲ ꓶꓼ ꓖꓪꓽ ꓟ ꓐꓬꓱꓽ ꓫꓬꓼ ꓕꓱ ꓡꓱ ꓖꓪꓽ ꓡ ꓕꓯ ꓥ ꓫꓸ ꓔꓳ ꓠꓲ ꓡꓰ ꓟꓽ ꓓꓻ ꓕꓱ ꓗꓪ ꓕꓱ ꓡꓱ ꓦꓲ ꓡꓲ ꓦꓲ ꓟꓽ ꓑꓶꓸ ꓕꓱ ꓡꓱ ꓗꓷ ꓡꓰ ꓫꓵꓽ ꓥꓳ꓿ ꓥ ꓕꓱ ꓡꓱ ꓔꓱꓹ ꓠꓬꓲ ꓕꓱ ꓡꓱ ꓔꓱꓹ ꓠꓬꓲ ꓮꓽ ꓟ ꓐꓯ ꓞꓲꓽ ꓟ ꓥꓪ ꓓꓴ ꓥ ꓟꓽ ꓢꓷꓸ ꓐꓯ ꓕꓯ ꓮ ꓡꓲ ꓟꓽ ꓬꓰ ꓥ ꓥ ꓐꓯ ꓥꓳ ꓕꓯ ꓮꓽ ꓢꓳ ꓕꓯ ꓙꓬ ꓟꓬꓱ ꓔ ꓠꓴ ꓐꓯ ꓞꓲꓽ ꓟ ꓡꓰ ꓠꓴ ꓥꓳ꓿ ꓐꓯ ꓕꓲ ꓕꓶꓻ ꓦꓲ ꓖꓴ ꓡꓯ ꓪꓴꓸ ꓟ ꓪꓴꓸ ꓟ ꓧꓳ ꓥ ꓪꓴꓸ ꓟ ꓧꓳ ꓠꓴ ꓥ ꓠꓱꓸ ꓐꓯꓼ ꓟ ꓠꓲ ꓟꓽ ꓢꓷꓸ꓿ ꓮꓽ ꓢꓳ ꓟꓸ ꓒ ꓐꓯ ꓗꓸ ꓡꓰ ꓟꓵ ꓙꓰ ꓕꓯ ꓙꓬ ꓕꓯ ꓠꓬ ꓢꓴ ꓪꓴꓻ ꓖꓪꓽ ꓖꓶ ꓡ ꓐꓯ ꓥꓪ ꓕ ꓥꓪ ꓕ ꓕꓱ ꓡꓱ ꓦꓴ ꓠꓬꓹ ꓥꓪ ꓠꓴ ꓕꓯ ꓡ ꓢꓲ ꓥ ꓪꓴꓸ ꓕꓯ ꓪꓽ ꓠꓬ ꓪꓴꓽ ꓗ ꓘꓶꓸ ꓕꓲ ꓬꓲꓼ ꓗꓪ ꓐꓰ ꓬꓲ ꓐꓯ ꓞꓲꓽ ꓟ ꓖꓶ ꓬꓲ ꓕꓽ ꓠꓴ ꓗꓴ ꓤ ꓛꓳ ꓟ ꓕꓲ ꓢꓲ ꓛꓳꓽ ꓢꓲꓽ ꓕꓲ ꓒꓵꓹ ꓮꓽ ꓟꓴ ꓟꓴ ꓮꓽ ꓙꓵ ꓪꓽ ꓙꓳ ꓢꓴ ꓐꓯ ꓕꓯ ꓕꓲ ꓫꓵꓽ ꓡꓯ ꓐꓯ ꓥ꓿ ꓥꓪ ꓡꓯ ꓕꓲ ꓘꓳꓹ ꓟ ꓡꓯ ꓠꓬ ꓠꓴ ꓢ ꓢꓲꓽ ꓠꓴ ꓠꓬ ꓢ ꓢꓲꓽ ꓙꓲꓽ ꓢꓴ ꓠꓴ ꓢ ꓗꓴꓷꓼ ꓔꓯ ꓙꓲꓽ ꓔꓬ ꓟ ꓫꓱꓸ꓿ ꓪꓽ ꓠꓬ ꓮ ꓪꓴꓽ ꓠꓬ ꓛꓳ ꓗꓴꓷꓼ ꓙꓲꓽ ꓔꓬ ꓟ ꓥꓪ ꓡꓯ ꓫꓬꓹ ꓖꓶ ꓡ ꓟ ꓡꓯ ꓫꓵꓽ ꓢꓲꓽ ꓗꓷ ꓖꓶ ꓡ ꓥ꓿ ꓖꓳ ꓟ ꓡꓰ ꓠꓵˍ ꓥꓳ꓿ ꓖꓳ ꓡꓱ ꓠꓬꓲ ꓮ ꓠꓬ ꓟꓽ ꓞꓲ ꓠꓲꓹ ꓘꓪ ꓫꓸ ꓔꓯ ꓮꓸ ꓫꓵ ꓕꓱ ꓙꓳˍ ꓡꓰ ꓟꓽ ꓢꓷꓳ꓿ ꓟꓸ ꓒ ꓓ-ꓪꓵ ꓠꓲ ꓕꓱ ꓩꓴ ꓡ ꓓꓴ ꓕꓲ ꓩꓴ ꓟ ꓡꓯꓽ ꓧꓪ ꓥ ꓪꓴꓸ ꓠꓶꓸ ꓓꓵꓽ ꓡꓰ ꓟꓽ ꓓꓵꓽ꓿ ꓘꓳꓽ-ꓑꓬꓴ-ꓔ ꓐꓯ ꓫꓵꓽ ꓕꓲ ꓫꓵꓽ ꓠꓬꓲ ꓫꓵꓽ ꓐꓯ ꓥꓪ ꓡꓯꓸ ꓡꓰ ꓣꓱꓽ ꓟꓽ ꓗꓴꓸ꓿ ꓩꓰ-ꓢꓲ-ꓐꓴ ꓐꓯ ꓟ ꓠꓴ ꓟꓬ ꓡꓰ ꓕꓽ ꓘꓳˍ ꓥ ꓚ ꓚꓵ ꓠꓴ ꓕꓲ ꓫꓵꓽ ꓟꓶ ꓡꓰ ꓐꓯ ꓫꓵꓽ ꓠꓴ ꓟꓽ ꓡꓺꓳ꓿ ꓢꓴ ꓠꓬ ꓠꓬꓲ ꓡꓯꓽ ꓘꓪ ꓡ ꓡꓰ ꓥꓪ ꓵ ꓡꓰ ꓵ ꓟꓽ ꓗꓴꓸ꓿ ꓪꓴꓸ ꓡꓰ ꓔ ꓪꓳ ꓫꓵꓽ ꓥꓳ꓿ ꓪꓴꓸ ꓡꓰ ꓠꓬꓲ ꓟꓬ ꓢꓲꓽ ꓡꓰ ꓕꓱ ꓡꓰ ꓙꓰˍ ꓕꓯ ꓬꓲ ꓕꓱ ꓡ ꓟ ꓠꓽ ꓠꓬ ꓟꓳꓸ ꓟꓳꓸ ꓕꓲ ꓞꓲꓽ ꓗꓪ ꓣꓳ ꓐꓱ ꓕꓲ ꓟꓬ ꓕꓲ ꓟꓬ ꓕꓱ ꓡꓰ ꓢꓯꓼ ꓕꓵꓼ ꓙ ꓢꓴ ꓕꓱ ꓡꓰ ꓙꓳˍ ꓐꓷ ꓐꓯ ꓓꓴ ꓟ ꓥ꓿ ꓪꓴꓸ ꓡꓰ ꓥ ꓟꓲ ꓮ ꓠꓬ ꓟꓽ ꓞꓲ ꓠꓲꓹ ꓘꓪ ꓫꓴ ꓢ-ꓟꓴ-ꓬꓲ ꓠꓴ ꓟꓸ ꓐ ꓢ-ꓟꓴ-ꓬꓲ ꓠꓴ ꓥꓳꓽ ꓜꓱꓻ ꓫꓬꓹ ꓩꓴ ꓡ ꓟ ꓗꓷ ꓠ ꓠꓹ ꓢ ꓪꓴꓸ ꓫꓵꓽ ꓕꓲ ꓫꓵꓽ ꓗꓷ ꓗꓹ ꓛꓲ ꓡꓰ ꓪ꓿ ꓬꓲ ꓑꓶꓸ ꓓꓴ ꓕꓲ ꓫꓵꓽ ꓔ ꓟ ꓡꓰ ꓥꓳ꓿ ꓐꓽ ꓑꓸ ꓒ ꓟꓸ ꓶ ꓡ ꓢꓴ ꓮꓽ ꓔ ꓒ ꓐꓯ ꓕꓲ ꓘꓶꓽ ꓟ ꓔ ꓩ ꓥ꓿ ꓪꓴꓸ ꓟ ꓐꓯ ꓪ ꓡꓰ ꓥꓳ ꓐꓯ ꓠꓽ ꓠꓲꓹ ꓘꓪ ꓫꓵˍ ꓪꓴꓸ ꓕꓯ ꓪꓴꓸ ꓡꓰ ꓥꓳ꓿ ꓖꓳ ꓡꓱ ꓠꓬꓲ ꓪꓴ-ꓢ ꓟꓬꓱꓽ ꓬꓰ ꓢꓴ ꓕꓱ ꓡꓰ ꓕꓲ ꓝꓮꓲ ꓕꓲ ꓔꓯꓹ ꓑꓶꓸ ꓓꓴ ꓕꓲ ꓔꓯꓹ ꓕꓱ ꓡꓰ ꓙꓳ ꓡꓳ꓿ ꓥꓪ ꓠꓴꓽ ꓠꓬ ꓕꓱ ꓡꓱ ꓟꓳꓼ ꓡꓰ ꓔꓬ ꓟ ꓟꓽ ꓟꓶ ꓫꓵꓻ ꓠꓬ ꓥꓪ ꓮ ꓡꓲ ꓒꓳ ꓡꓳ ꓫꓱ ꓫꓱ ꓕꓱ ꓡꓱ ꓙꓰ ꓫꓵꓽ ꓥꓳ꓿ ꓕꓲ ꓠꓬꓲ ꓕꓲ ꓝꓸ ꓕꓲ ꓠꓬꓲ ꓕꓲ ꓝꓸ ꓟꓲ ꓦꓲ ꓙꓱ ꓡꓰ ꓔꓬ ꓥꓳ꓿ ꓥꓪ ꓡꓰ ꓥ ꓟꓲ ꓕꓱ ꓗꓪ ꓔꓱꓹ ꓠꓬꓲ ꓕꓯ ꓞꓳ ꓡꓱ ꓐꓴ ꓮ ꓘꓶ ꓐꓯ ꓙ ꓙꓳ ꓢꓴ ꓕꓳ ꓶ ꓢꓷꓸ ꓢꓴ ꓕꓱ ꓡꓱ ꓕꓯ ꓪꓴ-ꓢ ꓡꓰ ꓕꓯ ꓪꓴꓽ ꓔꓬ꓿ ꓠꓲꓹ ꓟꓲ ꓣꓳ ꓢꓳ ꓗꓷ ꓟ ꓡꓰ ꓐꓰ ꓥꓳ ꓕꓲ ꓔꓳ ꓪꓴ-ꓢ ꓐꓯ ꓘꓶ ꓕꓱ ꓟ ꓥꓳ꓿ ꓬꓲ ꓚꓳꓹ ꓠꓽ ꓠꓲ ꓢꓴ ꓫꓬꓹ ꓖꓶ ꓡꓺꓳ꓿ ꓡꓯꓼ ꓫꓵ ꓫꓬꓹ ꓔꓬ ꓮꓽ ꓘꓶꓸ ꓧꓹ ꓠꓽ ꓕꓱ ꓡꓰ ꓫꓬꓹ ꓔꓬ ꓥ ꓟꓲ ꓣꓳ ꓕꓱ ꓟ ꓵ ꓟꓶ ꓡꓰ ꓠꓽ ꓟ ꓪꓴ-ꓢ ꓐꓯ ꓘꓶ ꓣꓳ ꓠꓲꓹ ꓟ ꓘꓪ ꓫꓪꓽ ꓫꓪꓽ ꓙꓱꓽ ꓡ ꓠꓽ ꓟ ꓪꓴꓸ ꓠꓶꓸ ꓗꓪ ꓡꓰ ꓟꓽ ꓥ ꓐꓯˍ ꓡꓯ ꓥ꓿ ꓢꓳ ꓟꓸ ꓟꓲ ꓚ ꓶ ꓠꓲꓹ ꓟ ꓙꓴꓽ ꓗꓪ ꓛꓲ ꓑꓲ ꓡꓰ ꓓꓴ ꓐꓯ ꓫꓵꓽ ꓥꓳ꓿ ꓕꓱ ꓗꓪ ꓠꓬꓲꓽ ꓘꓳ ꓡꓰ ꓕꓳ ꓶ ꓢ ꓕꓱ ꓞꓲ ꓦꓰꓼ ꓝꓲꓸ ꓟ ꓗꓪ ꓕꓱ ꓡꓱ ꓐꓯˍ꓿ ꓖꓳ ꓡꓱ ꓠꓬꓲ ꓣꓳ ꓐꓴ ꓠꓽ ꓒꓬꓱꓼ ꓟꓬ ꓟꓽ ꓑꓲꓸ ꓑꓲꓸ꓾ ꓒꓬꓱꓽ ꓠꓬꓲ ꓓꓴ ꓗꓪ ꓟꓳꓻˍ ꓟ ꓡꓰ ꓐꓰ ꓢꓲ ꓒꓽ ꓐꓬꓱꓼ ꓡꓱꓼ ꓡꓱˍ ꓟ ꓔꓯ ꓡꓳꓸ ꓠꓬꓲ ꓔꓬ ꓠꓬꓲ ꓣꓳꓽ ꓠꓬ ꓬꓲ ꓒꓬꓱꓽ ꓶꓻ ꓡꓰ ꓢꓲ ꓐꓬꓱꓼ ꓡꓱꓼ ꓡꓱ ꓟ ꓕꓯꓽ ꓢꓲ ꓐꓬꓱꓼ ꓡꓱꓼ ꓡꓱ ꓗꓷ ꓡꓰˍ ꓟ ꓕꓱ ꓟ ꓠꓬ ꓢꓲ ꓒꓽ ꓬꓲ ꓦ ꓗꓪ ꓐꓰ ꓥ ꓡꓳ꓿ ꓕꓱ ꓡꓱ ꓐꓯ ꓕꓱ ꓟ ꓔꓯ ꓥꓳ꓿ ꓣꓳ ꓔꓶ ꓙꓱꓼ ꓠꓬ ꓕꓱ ꓟ ꓔꓯ ꓕꓲ ꓠꓬꓲ ꓡꓰ ꓕꓲ ꓠꓬꓲ ꓣꓳ ꓕꓱ ꓟ ꓵ ꓠꓬ ꓕꓯ ꓣꓳ ꓒꓬꓱꓽ ꓠꓬꓲ ꓓꓴ ꓗꓪ ꓕꓱ ꓡꓱ ꓔꓱꓹ ꓠꓬꓲ ꓔꓬ ꓟ ꓫꓱ ꓫꓱ ꓗꓷ ꓡꓰ ꓝꓲ ꓡꓯ꓿ ꓠꓴ ꓪꓽ ꓤ ꓟꓶ ꓤ ꓐꓴ ꓧꓪ ꓞꓲ ꓡ ꓕꓯ ꓕꓱ ꓡꓱ ꓬꓰ ꓔꓬ ꓥꓳ ꓡꓯ ꓥ꓿ ꓕꓱ ꓟ ꓠꓬ ꓐꓲ ꓟ ꓕꓯ ꓢꓲ ꓐꓲ ꓡ ꓞꓲ ꓐꓯ ꓦꓲ ꓬꓯꓼ ꓕꓱ ꓡꓱ ꓟꓲ ꓔꓬ ꓟ ꓥ ꓫꓵ꓿ ꓕꓱ ꓟ ꓫꓱ ꓫꓱ ꓥ ꓐꓯ ꓟ ꓠꓴ ꓒꓬꓱꓽ ꓟꓬ ꓓꓴ ꓗꓪ ꓔꓱꓹ ꓠꓬ ꓕꓯ ꓣꓳ ꓔꓯ ꓪꓴ-ꓢ ꓡꓰ ꓕꓱ ꓡꓱ ꓤ ꓧꓶꓽ ꓠꓶꓸ ꓶ ꓠꓬꓲ ꓣꓳ ꓔꓯ ꓐꓲ ꓢꓴꓽ ꓶ ꓠꓬꓲ ꓕꓱ ꓡꓱ ꓟ ꓠꓬ ꓕꓲ ꓠꓬꓲ ꓗꓸ ꓠꓯꓸ ꓕꓲ ꓠꓬꓲ ꓦ ꓕꓲ ꓒꓳꓹ ꓪ ꓪꓴꓽ ꓡ ꓟꓴ ꓡ ꓓꓴ ꓐꓲ ꓡ ꓓꓴ ꓮꓸ ꓫꓵ ꓪꓴꓸ ꓠꓬꓲ ꓣꓳ ꓠꓬ ꓬꓰ-ꓢꓴ ꓬꓲ ꓞꓲꓽ ꓟ ꓡꓯꓸ ꓕꓲ ꓩꓴꓸ ꓟ ꓥ ꓪ ꓪꓴꓸ ꓠꓬꓲ ꓣꓳ ꓔꓯ ꓕꓱ ꓡꓱ ꓐꓲ ꓢꓴꓽ ꓖꓶ ꓡ ꓟ ꓕꓱ ꓡꓱ ꓥ ꓐꓷ꓿ ꓪꓴꓸ ꓡꓰ ꓠꓬꓲ ꓪꓴ-ꓢ ꓟꓬꓱꓽ ꓬꓰ ꓢꓴ ꓬꓰ ꓩꓴ ꓡ ꓢꓴ ꓐꓴ ꓮꓽ ꓙꓵ ꓔꓯ ꓥ ꓟꓬꓽ ꓘꓶꓸ ꓢꓸ ꓟꓴ ꓕꓳ ꓶ ꓡꓶꓸ ꓢꓴ ꓐꓴ ꓕꓳ ꓶ ꓵ ꓢꓴ ꓐꓴ ꓕꓱ ꓡꓱ ꓮꓽ ꓘꓶꓸ ꓬꓰ ꓔꓬ ꓟ ꓔꓯ ꓮꓽ ꓘꓶꓸ ꓢꓸ ꓟꓴ ꓐꓯ ꓖꓴ ꓟꓽ ꓓ꓿ ꓟꓸ ꓒ ꓓ-ꓪꓵ ꓐꓴ ꓪꓴꓸ ꓒ ꓟꓳꓽ ꓐꓴ ꓥꓪ ꓐꓹ ꓐ ꓫꓴ ꓐꓴ ꓬꓲ ꓟꓬꓱ ꓠꓬ ꓟꓬꓱ ꓖꓴ ꓟꓽ ꓓ꓿ ꓕꓱ ꓟꓸ ꓒ ꓙꓬ-ꓢꓲ ꓮ ꓟꓶ ꓣꓳ ꓠꓯꓸꓼ ꓗꓪ ꓕꓱ ꓡꓱ ꓔꓬ ꓥꓪ ꓕꓱ ꓡꓱ ꓣꓱꓽ ꓔꓬ ꓟ ꓬꓲ ꓑꓶꓽ ꓕꓲ ꓠꓬꓲ ꓕꓶꓽ ꓖꓶ ꓬꓲ ꓪꓽ ꓫꓬꓹ ꓔ ꓟ ꓡꓰ ꓥꓳ꓿ ꓣꓳ ꓠꓬ ꓫꓬꓹ ꓟꓽ ꓗꓴꓸ ꓠꓹ ꓕꓲ ꓫꓵꓽ ꓖ ꓧꓶ ꓣꓱꓽ ꓟ ꓗꓴꓸ ꓥ꓿ ꓮ ꓟꓬ ꓟꓽ ꓞꓲ ꓢꓸ ꓟꓴ ꓐꓯ ꓟꓽ ꓚꓳ꓾ ꓢꓸ ꓟꓴ ꓐꓯ ꓚꓳ꓿ ꓖ ꓧꓶ ꓬꓲ ꓪꓽ ꓫꓬꓹ ꓓꓳ ꓡ ꓟ ꓔꓯ ꓣꓱꓽ ꓣꓱꓽ ꓦꓲ ꓠꓬꓲ ꓟꓸ ꓮꓽ ꓢꓳ ꓐꓯ ꓡꓰ ꓐꓯ ꓐꓽ ꓑꓸ ꓒ ꓟꓽ ꓢꓷꓸ ꓢꓴ ꓠꓬ ꓡ ꓧꓪ ꓡ ꓛꓲ ꓥ꓿ ꓕꓱ ꓡꓱ ꓟꓸ ꓐꓯ ꓦꓲ ꓔꓬ ꓫꓵꓽ ꓥꓳ ꓐꓯ ꓓꓴ ꓟ ꓕꓱ ꓟ ꓠꓬ ꓕꓲ ꓣꓳ ꓢꓷꓸ ꓟ ꓕꓲ ꓣꓳ ꓔꓯ ꓟꓸ ꓟ ꓗꓪ ꓐꓰ ꓕꓱ ꓡꓱ ꓢꓷꓸ ꓡꓰ ꓫꓵꓽ ꓥ ꓐꓷ꓿ ꓐꓽ ꓑꓸ ꓒ ꓕꓱ ꓟ ꓡꓲ ꓢꓴ ꓠꓬ ꓕꓱ ꓡꓱ ꓮꓽ ꓘꓶꓸ ꓕꓲ ꓟꓵꓽ ꓕꓲ ꓫꓵ ꓮ ꓠꓱ ꓕꓯ ꓠꓬ ꓕꓱ ꓡꓱ ꓬꓰ ꓥꓳ꓿ ꓬꓲ ꓐꓳ ꓟ ꓠꓬ ꓗꓪ ꓖꓶ ꓐꓳ ꓬꓰ ꓥꓳ ꓟ ꓠꓴ ꓧꓳꓽ ꓕ ꓙꓳ ꓕ ꓑꓳ ꓗ ꓑꓳ ꓟꓵ ꓠꓬ ꓥ ꓘꓴ ꓟꓶ ꓙꓲ ꓡꓰ ꓐꓯ ꓡ ꓗ ꓜꓲ ꓘꓴ ꓥ ꓕ ꓑꓳ ꓔꓯ ꓐꓳ ꓬꓰ ꓪ ꓮ ꓕꓯ ꓟ ꓥ ꓐꓱ ꓚꓱ ꓥ ꓕ ꓑꓳ ꓔꓯ ꓐꓳ ꓬꓰ ꓪ ꓢꓲ ꓜꓲ ꓮꓽ ꓙꓵ ꓔꓯ ꓠꓲꓹ ꓩꓴ ꓢꓲ ꓠꓲ ꓡꓰ ꓐꓳ ꓦ ꓪ ꓬꓲ ꓟꓲ ꓟ ꓐꓳ ꓠꓲ ꓐꓳ ꓔꓯ ꓥ ꓠꓴ ꓔꓯ ꓠꓬꓲ ꓟꓽ ꓞꓲ ꓠꓲꓹ ꓠꓵ ꓟꓽ ꓐ ꓖꓪ ꓗꓷ ꓠꓲ ꓢ ꓦꓲ ꓢꓲ ꓜꓲ ꓟ ꓔꓯ ꓐꓳ ꓗ ꓠꓬꓲ ꓪ ꓕꓯ ꓮ ꓟꓲ ꓳ ꓐꓯ ꓕꓱ ꓡꓱ ꓬꓰ ꓪ ꓕꓯ ꓕꓱ ꓡꓱ ꓐꓳˍ ꓟ ꓗꓪ ꓞꓳ ꓕꓱ ꓡꓱ ꓣꓱꓽ ꓫꓬ ꓛꓲ ꓚꓬ ꓡꓰ ꓕꓯ ꓖꓳ ꓡꓱ ꓢꓷꓸ ꓡ ꓫꓵꓽ ꓥ ꓐꓷ꓿ ꓮꓽ ꓘꓶꓸ ꓙ ꓖꓳ ꓓꓴ ꓕꓱ ꓟ ꓠꓽ ꓠꓲ ꓠꓲꓹ ꓘꓪ ꓟꓽ ꓫꓵ ꓓꓴ ꓟ ꓠꓽ ꓠꓲ ꓮ ꓟꓶ ꓕꓲ ꓑ ꓟ ꓤ ꓠꓱ ꓐꓳ ꓕꓯ ꓥꓳ ꓥꓳ ꓐꓯ ꓕꓯ ꓥꓳ ꓡꓰ ꓚꓱꓹ ꓪ ꓡꓳ ꓟꓲ ꓟꓵ ꓐꓯ ꓡꓳ ꓟꓲ ꓥꓳ ꓧꓶ ꓟꓵ ꓧꓶ ꓟꓵ ꓕꓱ ꓟ ꓔꓯ ꓞꓳ ꓪꓴꓽ ꓐꓴ ꓮ ꓣꓳ ꓔꓯ ꓘꓶꓸ ꓢꓯꓼ ꓖꓶ ꓔꓬ ꓟ ꓕꓱ ꓟ ꓣꓳ ꓔꓲ ꓢꓯꓼ ꓩꓴ ꓠ ꓔ ꓟ ꓦꓲ ꓘꓴ ꓪ ꓣꓳ ꓟꓸ ꓡꓯ ꓔꓯ ꓤ ꓠꓱ ꓐꓴ ꓡꓯ ꓕꓱ ꓡꓰ ꓟꓸ ꓟ ꓗꓪ ꓐꓰ ꓖꓳ ꓡꓱ ꓢꓷꓸ ꓡ ꓝꓲ ꓡꓯ꓿ ꓮ ꓡꓲ ꓥ ꓟꓲ ꓕꓱ 100 ꓘꓳꓼ ꓟ ꓠꓽ ꓠꓲ ꓣꓳ ꓕꓱ ꓡꓰ ꓗꓳꓸ ꓡꓰ 100 ꓐꓰ 1 ꓘꓳꓼ ꓪ ꓕꓱ ꓡꓰ ꓕꓳ ꓓꓵꓽ ꓙꓰ ꓕꓯ ꓣꓳ ꓮ ꓡꓲ ꓕꓲ ꓣꓳ ꓥ ꓟꓲ ꓕꓳ ꓶ ꓕꓱ ꓟ ꓢꓳꓸ ꓡꓯ ꓔꓯ ꓡꓯ ꓢꓷꓸ ꓡꓰ ꓝꓲ ꓡꓯ꓿ ꓬꓲ ꓐꓳ ꓓꓴ ꓕꓲ ꓫꓵꓽ ꓕꓲ ꓫꓵꓽ ꓫꓬꓹ ꓓꓳ ꓡ ꓕꓯ ꓠꓴ ꓢꓲ-ꓟꓽ-ꓩꓳ ꓕꓲ ꓫꓵꓽ ꓫꓵꓽ ꓪ ꓣꓱꓽ ꓐ ꓡ ꓗꓪ ꓞꓲ ꓕꓱ ꓡꓰ ꓢꓯꓼ ꓕꓵꓼ ꓔꓬ ꓐꓷ꓿ ꓕꓱ ꓟ ꓥꓪ ꓔꓯ ꓟꓸ ꓖꓳ ꓡꓯ ꓐꓯ ꓥꓳ ꓥ꓿ ꓕꓱ ꓡꓱ ꓟꓽ ꓢꓷꓸ ꓔꓶ ꓟ ꓥꓪ ꓥꓳ ꓥ꓿ ꓖꓳ ꓡꓱ ꓠꓬꓲ ꓠꓴ ꓪꓽ ꓟꓽ ꓟꓸ ꓡ ꓠꓬ ꓕꓱ ꓡꓱ ꓫꓵꓻ ꓕꓲ ꓡꓰ ꓐꓯ ꓕꓲ ꓫꓵꓽ ꓟ ꓕꓱ ꓡꓱ ꓗꓹ ꓠꓬꓲ ꓕꓱ ꓟ ꓔꓯ ꓘꓶꓸ ꓥꓳ ꓡꓳꓸ ꓔꓬ ꓢꓯꓼ ꓖꓶ ꓠꓲꓹ ꓫꓵˍ ꓟ ꓕꓱ ꓗꓪ ꓖꓶ ꓠꓲꓹ ꓫꓵˍ ꓟ ꓪ꓿